ꓮꓽ ꓙꓵ ꓢꓴ ꓔꓯ ꓧꓪꓸ ꓧꓪ꓿ ꓠꓬꓲꓸ ꓠꓬꓲ 8 ꓦ ꓟ 9 ꓠꓬꓲ 2020 ꓘꓳꓼ ꓢꓲ ꓒꓽ ꓦꓬꓼ ꓠꓬꓲ ꓗꓪ ꓵ ꓠꓹ ꓟ ꓢꓲꓽ ꓫꓬ ꓕꓳ ꓶ ꓠꓬ ꓟ-ꓕꓲ ꓕꓳ ꓶ 14 ꓕꓱ 22 ꓝꓲˍ ꓐꓰ 33 ꓝꓲ ꓗꓪ ꓛꓲ ꓥ ꓡꓳ꓿ ꓬꓰ-ꓢꓴ ꓡꓰ ꓞꓳ ꓜꓴꓻ ꓔꓯ ꓬꓲꓼ ꓙꓰ ꓝꓲ ꓔꓬ ꓕꓯ ꓬꓲ ꓠꓬ ꓞꓼ ꓐꓰ ꓛꓳꓽ ꓒꓯꓹ ꓐꓴ ꓔꓯ ꓡꓲ ꓗꓪ ꓓꓴꓽ ꓡꓰ ꓝꓲ ꓢꓲ ꓬꓲ ꓪꓽ ꓔꓯ ꓧꓶꓸ ꓕꓯ ꓗꓳ ꓐꓽ ꓢꓲ ꓙꓰ ꓝꓲˍ ꓡꓳ꓿ ꓞꓳ ꓜꓴꓻ ꓔꓯ ꓬꓲꓼ ꓙꓰ ꓝꓲ ꓗꓸ ꓠꓯ ꓬꓲ ꓠꓽ ꓬꓲ ꓕꓲ ꓪꓽ ꓡꓰ ꓪꓽ ꓘꓴ ꓠꓹ ꓟ ꓪꓽ ꓚꓲ ꓗꓪ ꓓꓯ ꓙꓰ ꓢꓲ ꓟꓬ ꓟꓲ ꓟꓲ ꓬꓰ ꓕꓯ ꓕꓲ ꓣꓳˍ ꓡꓰ ꓖꓳ ꓗꓪ ꓔꓬ ꓡꓳ꓿ ꓖꓳ ꓡꓱ ꓥ ꓟꓲ ꓛꓳꓽ ꓒꓯꓹ ꓐꓴ ꓜꓶꓽ ꓔ ꓟ ꓡꓲ ꓠꓽ ꓬꓲꓻ ꓡꓴꓽ ꓐꓱ ꓘꓶꓽ ꓗꓪ ꓐꓰ ꓶꓼ ꓤ ꓗꓳꓸ ꓞꓹ ꓕꓯ ꓟꓶꓽ ꓦꓲ ꓙꓶꓼ ꓡ ꓢꓲ ꓬꓲꓻ ꓡꓯꓼ ꓟꓲꓽ ꓡꓰ ꓡꓲ ꓔꓯ ꓓꓶꓽ ꓡꓰ ꓝꓲˍ ꓡꓳ꓿ ꓠꓯꓼ ꓢ ꓙꓵꓻˍ ꓐꓰ ꓛꓳꓼ ꓙꓵꓹ ꓠꓬꓲꓽ ꓗꓴ ꓚ ꓗꓪ ꓬꓰ-ꓢꓴ ꓠꓬ ꓬꓲꓻ ꓡꓴꓽ ꓐꓱ ꓕꓯꓽ ꓢꓲ ꓫꓱꓽ ꓢꓲ ꓬꓲ ꓪꓽ ꓔꓬ ꓗꓪ ꓡꓻˍ ꓡꓳ꓿ ꓬꓲꓻ ꓡꓴꓽ ꓐꓱ ꓕꓯꓽ ꓢꓲ ꓗꓪ ꓬꓲ ꓫꓱꓽ ꓔꓬ ꓟ ꓔꓯ ꓛꓳꓽ ꓒꓯꓹ ꓐꓴ ꓟꓳꓽ ꓗꓷˍ ꓠꓬ ꓦꓲ ꓡꓲ ꓢꓲ ꓫꓵꓻ ꓗꓴꓸ ꓫꓵꓻ ꓦ ꓥꓳ ꓐꓯ ꓢꓲ ꓙꓳꓺ ꓠꓬꓲ ꓘꓴ ꓔꓴ ꓡ ꓡꓳ꓿ ꓬꓰ-ꓢꓴ ꓠꓽ ꓞꓼ ꓐꓰ ꓬꓲ ꓪꓽ ꓔꓯ ꓫꓸ ꓕꓱ ꓡ ꓢꓲ ꓠꓲꓹ ꓪꓴꓽ ꓪꓴꓽ ꓔꓬ ꓥꓪ ꓥ ꓡꓳ ꓕꓽ ꓙꓳ ꓐꓯ ꓖꓶˍ ꓡꓳ꓿ ꓒꓲ-ꓕꓱ ꓡꓰ ꓬꓲ ꓔꓯ ꓒꓳꓹ ꓖꓶ ꓢꓲ ꓢꓲ ꓒꓽꓳ꓾ ꓠꓴ ꓥ ꓠꓬ ꓬꓲꓻ ꓙꓬ ꓕꓯꓽ ꓢꓲ ꓫꓱꓽ ꓢꓲ ꓠꓴ ꓔꓬ ꓗꓪ ꓡ ꓠꓹ ꓟ ꓥꓪ ꓔꓯ ꓕꓴꓽ ꓪꓽ ꓖꓶ ꓡꓯ ꓐꓯˍ ꓡꓳ꓿ ꓬꓰ-ꓢꓴ ꓡꓰ ꓡꓯ ꓐꓯ ꓗꓷ ꓠꓬ ꓒꓲ-ꓕꓱ ꓠꓽ ꓡꓲ ꓗꓪ ꓐꓰ ꓬꓯꓼ ꓡꓰ ꓢꓲ ꓬꓲꓻ ꓙꓬ ꓕꓯꓽ ꓢꓲ ꓬꓰ-ꓢꓴ ꓔꓬ ꓗꓪ ꓫꓱꓽ ꓙꓰˍ ꓡꓳ꓿ ꓖꓳ ꓡꓱ ꓥ ꓟꓲ ꓟꓶꓽ ꓦꓲ ꓓꓽ ꓟ ꓙꓲꓼˍ ꓟ ꓔꓯ ꓟꓳꓻ ꓗꓷ ꓠꓬ ꓒꓲ-ꓕꓱ ꓠꓽ ꓙꓴ ꓡꓰˍ ꓠꓬꓲ ꓦꓵꓻ ꓡꓲꓽ ꓐꓰ ꓗꓹ ꓢꓲ ꓢꓲ ꓒꓽꓳ꓾ ꓥꓪ ꓔꓯ ꓚꓱꓹ ꓙ ꓡꓯ ꓐꓰ ꓘꓴˍ ꓡꓳ꓿ ꓬꓰ-ꓢꓴ ꓠꓬ ꓞꓼ ꓐꓰ ꓬꓲ ꓡꓯꓼ ꓒꓯꓹ ꓛꓶꓻ ꓓꓳ ꓡ ꓢꓲ ꓒꓲ-ꓕꓱ ꓔꓯ ꓖꓳ ꓖꓶ ꓢꓲ ꓠꓬ ꓙꓵꓻ ꓠꓲꓹ ꓣꓳ ꓢꓴ ꓮꓸ ꓫꓵ ꓪꓴꓸ ꓠꓬꓲ ꓓꓴꓽ ꓙꓽ ꓟꓬꓽˍ ꓡ ꓐꓯˍ ꓡꓳ꓿ ꓬꓲ ꓪꓽ ꓠꓬꓲꓽ ꓣꓳ ꓡꓲ ꓗꓪ ꓓꓴꓽ ꓡꓰˍ ꓠꓬ ꓟꓶꓽ ꓦꓲ ꓙꓶꓻ ꓠꓽ ꓡꓰꓳ꓿ ꓡꓲ ꓗꓪ ꓔꓬ ꓢꓴ ꓠꓬ ꓬꓲ ꓔꓯ ꓪꓴꓸ ꓓꓴ ꓕꓴꓼ ꓢꓲ ꓠꓴ ꓠꓽ ꓚꓵ ꓚꓵ ꓪꓴ-ꓢ ꓮꓸ ꓐꓲ ꓥꓳ ꓐꓯˍ ꓡꓳ꓿ ꓮꓽ ꓟꓶ ꓪꓴꓽ ꓗꓷ ꓟ ꓠꓬ ꓪꓴ-ꓢ ꓬꓲ ꓶꓼ ꓓꓳ ꓫꓵꓸ ꓓꓳ ꓗꓪ ꓐꓰ ꓥ ꓡꓳ꓿